ꓢꓲ ꓒꓽ ꓠꓯꓸꓼ ꓗꓪ ꓙꓲ-ꓢꓴ ꓔꓯ ꓧꓪꓸ ꓧꓪ ꓐꓯ ꓩꓴ ꓡ꓿ ꓟꓲ ꓟꓲ ꓥ ꓟꓳ-ꓫꓲ ꓚꓱꓹ ꓔꓯ ꓖꓳ ꓙꓲ ꓙꓱ ꓢꓲ ꓮꓽ ꓟꓲ ꓔꓽ ꓬꓲ ꓞꓹ ꓕꓲ ꓟ ꓡꓯꓹ ꓟꓲ ꓫꓵ ꓣꓳ ꓙꓰ ꓠꓹ ꓟ ꓐꓰ Under Joshua, Joshua, you must take the land promised to Abraham. ꓬꓳ-ꓫꓴ ꓠꓴ ꓠꓽ ꓠꓲ ꓮ-ꓐ-ꓡ-ꓦ ꓔꓯ ꓖꓶ ꓡ ꓟ ꓪꓴ-ꓢ ꓙ ꓟꓳ ꓘꓶꓽ ꓛꓲ ꓟ ꓔꓯ ꓠꓴ ꓡꓰ ꓕꓲ ꓚ ꓪꓴꓸ ꓧꓳꓽ ꓠ ꓔ ꓡꓳ꓿ Under Joshua, they must conquer it. ꓖꓳ ꓡꓱ ꓠꓲ ꓟꓳ-ꓫꓲ ꓦꓬꓼ ꓠꓬꓲ ꓗꓪ ꓚꓳ ꓗꓳ ꓐꓴ ꓕꓲ ꓚ ꓟ ꓬꓳ-ꓫꓴ ꓦꓬꓼ ꓠꓬꓲ ꓗꓪ ꓛꓲ ꓡ ꓟ ꓚꓱꓹ ꓔꓯ ꓡꓯꓹ ꓟꓲ ꓫꓵ ꓟꓸ ꓟꓲ ꓢꓲ ꓐꓱ ꓚ ꓟꓸ ꓚꓱꓹ ꓗꓪ ꓐꓰ ꓧꓪꓸ ꓧꓪ ꓐꓰ ꓩꓴ ꓡ ꓡꓳ꓿ ꓟꓳ-ꓫꓲ ꓪꓴ-ꓢ ꓡꓰ ꓧꓳꓽ ꓔꓯꓹ ꓬꓲ ꓗꓸ ꓠꓯꓸ ꓡꓲ ꓞꓲ ꓘꓳꓼ ꓕꓽ I was witness to the covenant. ꓬꓳ-ꓫꓴ ꓬꓲ-ꓢꓷ-ꓡꓰ ꓡ ꓞꓳ ꓐꓴ ꓔꓯ ꓪꓴꓸ ꓧꓳꓽ ꓠꓽ ꓟ ꓬꓲ ꓙꓲˍ ꓟꓲ ꓛꓲ ꓡ ꓪ꓿ Help me to forge that nation, to lead your people, to inherit their land. ꓠꓴ ꓙ ꓟꓳ ꓘꓶꓽ ꓖꓶ ꓔ ꓟ ꓡꓰ ꓥꓪ ꓠꓴꓽ ꓞꓳ ꓤ ꓔꓯ ꓠꓴ ꓡꓰ ꓫꓬꓹ ꓦꓵ ꓖꓶ ꓡꓰ ꓪꓴ-ꓢ ꓐꓰ ꓬꓲ ꓪꓴ-ꓢ ꓔꓯ ꓪꓴꓸ ꓓꓵ ꓕꓱˍ ꓟ ꓥ ꓡꓳ꓿ ꓘꓶꓻ ꓫꓵꓽ ꓝꓲꓸ ꓗꓹ ꓘꓳꓼ ꓧꓶꓸ ꓕꓲ ꓗꓪ ꓥꓳ꓿ ꓕꓲ ꓟ ꓠꓽ ꓬꓳ-ꓫꓴ ꓥ ꓡꓳ꓿ The Lord brought us out from Egypt. ꓪꓴ-ꓢ ꓡꓰ ꓣꓳ ꓔꓯ ꓬꓲ-ꓙꓲ ꓟꓵꓽ ꓙꓳ ꓧꓳꓽ ꓓꓳ ꓡꓳ ꓫꓵꓽ ꓥ꓿ Promised us this land. ꓟꓲ ꓠꓯ ꓕꓱ ꓟ ꓟꓲ ꓣꓳ ꓔꓯ ꓖꓶ ꓔ ꓟ ꓙ ꓟꓳ ꓘꓶꓽ ꓥꓳ꓿ It will be ours. ꓕꓱ ꓟ ꓣꓳ ꓟꓲ ꓠꓯ ꓓꓰ ꓥ꓿ ꓪꓽ ꓡꓰ ꓗꓽ ꓡꓯꓼ ꓓ ꓟ ꓕꓲ ꓣꓳ ꓟ ꓥꓳ꓿ Are you ready? We'll search the whole city. ꓠꓴ ꓪꓽ ꓙꓽ ꓖꓶ ꓓꓳ ꓡꓰ ꓪꓽ꓿ Just find me a way in. We must take Jericho. ꓣꓳ ꓙꓱ-ꓣꓲ-ꓘꓳ ꓔꓯ ꓣꓳ ꓧꓪꓸ ꓬꓲ ꓠꓽ ꓟ ꓐꓱ ꓶ ꓥ꓿ It's all that stands between us and the promised land. ꓖꓳ ꓗꓪ ꓐꓰ ꓛꓬꓼ ꓝꓲ ꓠꓹ ꓟ ꓐꓱ ꓶ ꓖꓰ ꓝꓲ ꓪ꓿ ꓟꓽ ꓪꓴꓸ ꓤ ꓢ ꓘꓪ ꓙꓰ ꓢꓲ ꓠꓲꓹ ꓪꓽ ꓡꓳ ꓒꓱ ꓘꓴꓽ ꓛꓬꓼ ꓬꓲ ꓠꓽ ꓟ ꓐꓱ ꓶ ꓥ꓿ Hey, hey! You only collect water in daylight. Go, go, go! ꓖꓬ ꓖꓬ ꓬꓲ ꓙꓰ ꓘꓳ ꓖꓶ ꓠꓲꓹ ꓞꓹ ꓥ꓿ The Israelites can attack at any time. ꓬꓲ-ꓢꓷ-ꓡꓰ ꓞꓳ ꓐꓴ ꓡ ꓐ ꓡ ꓥ ꓠꓲꓹ ꓞꓹ ꓡ ꓙꓰ ꓐꓯˍ ꓡꓳ꓿ Rahab, my little whore. ꓕꓲ ꓟ ꓠꓬ ꓡ ꓧꓳꓽ ꓥ ꓡꓳ꓿ What are you doing out? You know it's not safe. ꓠꓴ ꓫꓵꓽ ꓑꓶꓸ ꓓꓴ ꓠꓲ ꓓꓯ ꓐ ꓡꓳ ꓫꓵꓽ ꓥ ꓐꓰ ꓐꓯˍ ꓡꓳ꓿ No one is safe. I can look after myself. Go home. ꓡ ꓧꓳꓽ ꓠꓬ ꓖꓳ ꓪꓴꓽ ꓟ ꓥꓳ ꓐꓰ ꓢꓲ ꓫꓬ ꓓꓳ ꓗꓪ ꓐꓳ ꓔ ꓟ ꓙꓳˍ꓿ ꓕꓲ ꓟ ꓠꓬ ꓬꓳ-ꓫꓴ ꓐꓴ ꓕꓲ ꓜꓴ ꓙꓱ-ꓡꓲ-ꓘꓳ ꓗꓪ ꓛꓲ ꓡ ꓟ ꓥ ꓡꓳ꓿ What are you doing here? Israelites! ꓬꓲ-ꓢꓷ-ꓡꓰ ꓡ ꓞꓳ ꓪ ꓔꓯ ꓗꓪ ꓠꓬ ꓥ ꓐꓰ ꓐꓯˍ ꓡꓳ꓿ Israelites! Brother. For Israel! For Israel! ꓕꓲ ꓠꓽ ꓓꓶꓽ ꓡꓯꓽ ꓘꓳ ꓡ ꓕꓽ ꓓꓶꓽ ꓧꓪ ꓬꓲ ꓐꓷˍ ꓮ ꓡꓲ ꓟꓲ ꓔꓶ ꓚꓬ ꓙꓰ ꓠ ꓗꓷ ꓡ ꓕꓽ ꓬꓲ ꓪꓽ ꓥꓳ ꓡꓳꓸ ꓓꓴ ꓟꓽ ꓙꓳ ꓠꓲ ꓡ ꓧꓳꓽ ꓦꓲ ꓗꓪ ꓔꓶ ꓚꓬ ꓠ ꓗꓷ ꓙꓰˍ ꓡꓳ꓿ Inside. Look out. They must not escape. From door to door. In here. Everyone, return to your homes. Hello? ꓡ ꓧꓳꓽ ꓦꓲ ꓗꓪ ꓟꓽ ꓪꓴꓸ ꓕꓽ ꓛꓲ ꓡ ꓐꓷ꓿ Swear. ꓥꓪ ꓔꓯ ꓬꓲ ꓙ ꓡ ꓠꓹ ꓟ ꓐꓱ ꓙꓱꓽ ꓡꓰ ꓐꓯˍ ꓟ ꓥ ꓡꓳ꓿ You're Israelites. You've heard about us? ꓠꓴ ꓪꓽ ꓬꓲ-ꓢꓷ-ꓡꓰ ꓡ ꓞꓳ ꓥꓳ꓿ You have a God who commands the winds and parts the seas. He saved us from slavery. We are his chosen. This whole city is terrified of you. ꓠꓴ ꓪꓽ ꓑꓶꓸ ꓓꓴ ꓠꓲꓹ ꓥꓪ ꓠꓴ꓿ How can we fight a people whose God can do that? ꓥꓪ ꓐꓰ ꓔꓴ ꓡꓳ ꓒꓱ ꓡꓱ ꓙꓳ ꓔꓬ ꓟ ꓥꓳ ꓐꓯ ꓔꓬ꓿ Back inside. Open the door. Can we get out that way? ꓥꓪ ꓟ ꓔꓯ ꓬꓲ ꓙ ꓡꓰ ꓐꓯˍ ꓟ ꓥ ꓡꓳ꓿ Help us and we will help you. ꓥꓪ ꓠꓴ ꓟꓲ ꓠꓴ ꓔꓯ ꓬꓲ ꓙ ꓓꓴ ꓥ ꓐꓰ ꓐꓯ ꓖꓶ꓿ I'll stall them if I can. ꓡ ꓧꓳ ꓗꓪ ꓐꓰ ꓦꓬꓼ ꓟꓴ ꓗꓪ ꓚꓰ ꓠꓬꓲ ꓝꓲ ꓠꓹ ꓟ ꓐꓰ ꓚꓴ ꓫꓵ ꓖꓶˍ ꓡꓳ꓿ Come with us. I can't. My family. ꓥ ꓕꓲ ꓣꓳ ꓓꓰ ꓖ ꓡ ꓟ ꓓ ꓥ ꓠꓴ ꓦꓲ ꓘꓴ ꓢꓴ ꓔꓬ ꓥ꓿ When our army comes, hang this on your door. ꓥꓪ ꓠꓴ ꓝꓮꓲ ꓕꓲ ꓧꓶꓸ ꓟꓯꓼ ꓓꓶꓽ ꓢꓲ ꓡ ꓝꓮꓲ ꓛꓲ ꓚ ꓕꓲ ꓟ ꓠꓴ ꓚ ꓫꓬ ꓦ꓿ Stay here. Joshua! Tell me, ꓬꓳ-ꓫꓴ ꓚ ꓛꓲ ꓡ ꓟ꓿ Is there a weakness? Not in the walls, but in their hearts. Joshua, we met a woman. She thinks God has taken the city already. The people melt in fear because they know he is with us. God is with us. But we've still to find a way in. ꓗꓳ ꓡꓱ ꓛꓬ ꓢꓴ ꓥ ꓟꓲ ꓡ ꓛꓲ ꓡꓳ꓿ ꓝꓮꓲ ꓬꓲ ꓪꓽ ꓡꓯꓼ ꓟꓲ ꓫꓵ ꓟꓯꓼ ꓓꓶꓽ ꓠꓹ ꓟ ꓐꓱ ꓙꓽ ꓖꓶ ꓓꓴ ꓬꓰˍ ꓟ ꓥ ꓡꓳ꓿ Moses, my old friend. ꓟꓳ-ꓫꓲ ꓥꓪ ꓛꓳꓽ ꓒꓯꓹ ꓳ꓿ What do you do? ꓥꓪ ꓠꓹ ꓫꓵꓽ ꓡꓯꓼ ꓐꓯ ꓐꓰ ꓚꓲ ꓛꓬ ꓚꓴꓽ ꓣꓴ ꓧꓪ ꓠ ꓗꓷ ꓬꓰ꓿ ꓖꓳ ꓕꓯ ꓬꓲ ꓶꓸ ꓕꓲ ꓗꓪ ꓟꓴꓽ ꓗꓪ ꓝꓲ ꓓꓴ ꓡ ꓟ ꓔꓯ ꓬꓲ ꓟꓳꓻ ꓡꓰꓳ꓿ When I was a slave, you showed me your love and your power. ꓢꓲ ꓒꓽ ꓥꓪ ꓠꓴꓽ ꓚꓳ ꓑꓸ ꓦꓬꓼ ꓠꓬꓲ ꓗꓪ ꓠꓴ ꓥꓪ ꓠꓴꓽ ꓔꓯ ꓚꓰꓹ ꓗꓷ ꓠꓬꓲꓳ꓿ You have given me new life. Would you have us turn back? ꓖꓳ ꓕꓯ ꓟꓴꓽ ꓗꓪ ꓝꓲ ꓓꓴ ꓕꓲ ꓕꓯ ꓐꓰ ꓬꓲ ꓟꓳꓻ ꓡꓰ ꓢꓲ ꓬꓲ ꓔꓯ ꓚꓴꓽ ꓫꓵꓹ ꓖꓶ ꓠꓹ ꓟ ꓐꓱ ꓥ ꓡꓳ꓿ Who are you? I pray you are with us. ꓠꓴ ꓮ ꓡꓲ ꓟ ꓥ ꓢꓲ ꓒꓽ ꓐꓯ ꓡꓳ꓿ I am with God, commander of the Lord's army. ꓥꓪ ꓬꓰ ꓪꓴ-ꓢ ꓗꓪ ꓐꓰ ꓝꓲ ꓩꓴ ꓡ ꓟ ꓥ ꓡꓳ꓿ What does he ask of us? The Lord parted the waters for Moses. For you. ꓓꓴꓽ ꓙꓽ ꓟꓶ ꓓꓴ ꓐꓰ ꓬꓲ ꓔꓯ ꓟꓸ ꓖꓶ꓿ Rock. This is what you must do. ꓮ ꓡꓲ ꓠꓴ ꓬꓰ ꓠ ꓔ ꓟ ꓥ꓾ ꓡꓳ ꓒꓱ ꓕꓱ ꓟ ꓗꓪ ꓠꓴ ꓚꓳ ꓠ ꓔ ꓥ꓿ Do this for 6 days. Carry the ark with you. It contains God's commandments. ꓪꓴ-ꓢ ꓬꓲ ꓘꓶꓽ ꓫꓵꓽ ꓝꓲ ꓗꓹ ꓘꓶꓽ ꓠꓬꓲ ꓚꓳ ꓠ ꓔ ꓥ ꓐꓯ ꓡꓳ ꓟꓯꓼ ꓢꓲ꓿ Then, on the seventh day, ꓫꓵꓽ ꓠꓬꓲ ꓟ ꓗꓪ ꓛꓲ ꓕꓽ ꓠꓲ seven times. ꓫꓵꓽ ꓧꓶꓸ ꓚꓱ ꓚꓱ ꓐꓲ ꓬꓰ ꓟ ꓦꓬꓼ ꓠꓬꓲ ꓒꓬꓱ ꓞꓲ꓿ Then the priests should make a long blast with the ram's horn. ꓐꓽ ꓡ ꓟꓲ ꓟꓴ ꓩꓴ ꓠꓽ ꓟ ꓐꓱ ꓬꓲ ꓝꓲꓸ ꓥ ꓡꓳ꓿ All the people shall shout a great shout. ꓞꓳ ꓤ ꓪꓴꓸ ꓮꓽ ꓙꓵ ꓠꓬꓲ ꓘꓴ ꓗꓷ ꓠ ꓔ ꓥ꓿ Glory will come. ꓪꓴ-ꓢ ꓪꓽ ꓠꓬꓲˍ ꓟ ꓗꓪ ꓐꓰ ꓠꓸ ꓡꓳꓸ ꓟꓲ ꓐꓶꓽ ꓗꓪ ꓛꓲ ꓠꓸ ꓟꓲ ꓡꓰ ꓢꓲ ꓙꓽ ꓟꓲ ꓐꓶꓽ ꓡꓰꓳ ꓐꓰ ꓐꓯˍ ꓡꓳ꓿ ꓬꓲ-ꓢꓷ-ꓡꓰ ꓡ ꓞꓳ ꓡꓰ ꓖꓶ ꓠꓬꓲ ꓡ ꓟ ꓚꓲ ꓚ ꓑ ꓕꓲ ꓗꓪ ꓬꓲ ꓪꓽ ꓔꓬ ꓠꓹ ꓔ ꓥ꓿ Truly is the shaper of the world! ꓙ ꓟꓲ ꓑꓳ ꓡꓰ ꓢꓲ ꓙ ꓟꓲ ꓐꓴ ꓡꓰ ꓖꓳ ꓐꓯˍ ꓡꓳ꓿ We give this city to the Lord! Jericho is ours! ꓪꓴ-ꓢ ꓪꓽ ꓠꓬꓲ ꓟ ꓔꓯ ꓟꓳꓻ ꓗꓪ ꓕꓲ ꓟ ꓠꓬ ꓣꓳ ꓔꓯ ꓖꓶˍ ꓟ ꓟꓴ ꓪꓴ ꓐꓰ ꓐꓯˍ ꓡꓳ꓿ Only Rahab the prostitute and her family may be spared. ꓪꓴꓸ ꓡꓰ ꓠꓬꓲ God said she must be spared for the help she gave us. ꓬꓲ ꓪꓽ ꓔꓯ ꓚꓰꓹ ꓙꓬ ꓡ ꓢꓴ ꓡ ꓧꓳ ꓐꓴ ꓕꓲ ꓦꓲ ꓔꓯ ꓟꓽ ꓢꓰꓼ ꓠꓹ ꓟ ꓐꓱ ꓐꓯˍ ꓟ ꓥꓳ꓿ ꓕꓱ ꓟ ꓠꓽ ꓡ ꓧꓳ ꓐꓴ ꓕꓲ ꓦꓲ ꓥꓳ꓿ ꓬꓲ-ꓢꓷ-ꓡꓰ ꓡ ꓞꓳ ꓪꓴ-ꓢ ꓢꓳ ꓤ ꓐꓴ ꓔꓯ ꓚꓬꓴ ꓙ ꓔ ꓟ ꓑꓶꓸ ꓓꓴ ꓠꓲ ꓬꓲ ꓪꓽ ꓢꓰꓼ ꓟ ꓟꓽ ꓟꓶ ꓡꓰ꓿ ꓡ ꓧꓳ ꓠꓽ ꓐꓶꓽ ꓞꓳ ꓥ ꓥ ꓟꓲ ꓬꓲ-ꓢꓷ-ꓡꓰ ꓪꓴ ꓦ ꓡꓱ ꓟ ꓪꓴ-ꓢ ꓔꓯ ꓙꓳ ꓒꓴˍ ꓠꓲ ꓬꓲ ꓞꓲ ꓤ ꓡꓯꓸ ꓤ ꓗꓪ ꓚꓳ ꓢꓲ ꓒꓽ ꓬꓰ-ꓢꓴˍ ꓟꓲ ꓦꓵꓻ ꓡ ꓟ ꓔꓯ ꓡꓳꓸ ꓟꓳꓻ ꓫꓵꓽ ꓥꓳ꓿ God has That's his promise. If we obey the Lord, anything is possible! ꓪꓴ-ꓢ ꓙ ꓟꓳ ꓗꓷ ꓒꓬꓹ ꓡꓳ꓿ ꓬꓲ-ꓢꓷ-ꓡꓰ ꓡ ꓞꓳ꓾ ꓬꓲ-ꓢꓷ-ꓡꓰ ꓡ ꓞꓳ꓾ ꓪꓴ-ꓢ ꓤ ꓠꓬꓲ ꓐꓴ ꓥꓳ ꓐꓯˍ ꓟ ꓥ ꓡꓳ꓿ ꓥ ꓪ ꓬꓲꓼ ꓙꓽ ꓠꓬꓲ ꓙꓽ ꓐꓴ ꓕꓲ ꓒꓯꓹ ꓕꓲ ꓗꓪ ꓛꓬ ꓢꓲ ꓓꓴ ꓬꓲ ꓚ ꓕꓲ ꓡꓯꓼ ꓟꓲ ꓫꓵ ꓮ ꓟꓶ ꓕꓲ ꓒꓯꓹ ꓠꓯꓸ ꓗꓪ ꓬꓲ ꓡꓯꓼ ꓟꓲ ꓫꓵ ꓡꓳꓸ ꓓꓴ ꓬꓲ ꓡꓯ꓿ ꓟꓲ ꓟꓲ ꓬꓲ ꓟꓶ ꓗꓪ ꓛꓲ ꓡꓳꓸ ꓙ ꓠꓲ ꓫꓸ ꓟꓳ ꓐꓰ ꓩꓴ ꓡ ꓥꓳ꓿